ꓕꓲ ꓟꓵꓽ ꓕꓲ ꓫꓵꓽ ꓗꓪ ꓔꓬ ꓟ ꓮ ꓐ ꓮ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓽ ꓡꓰ ꓠꓬꓲ ꓟ ꓢꓲꓽ ꓫꓬ ꓕꓳ ꓥ ꓟ ꓡꓳꓽ ꓘꓹ ꓕꓳ 19 ꓕꓱ 41 ꓝꓲꓸ ꓗꓪ ꓐꓰ 44 ꓝꓲꓸ ꓗꓪ ꓟ ꓢꓲꓽ ꓫꓬ ꓕꓳ ꓥ ꓡꓳ꓿ ꓠꓬꓲꓸ ꓠꓬꓲ ꓟ ꓢꓲꓽ ꓫꓬ ꓕꓳ ꓗꓪ ꓠꓬ ꓢꓲ ꓒꓽ ꓬꓰ-ꓢꓴ ꓠꓬ ꓙꓱ-ꓣꓴ-ꓢꓷ-ꓡꓰ ꓗꓪ ꓞꓲ ꓡ ꓐꓰ ꓬꓰ ꓕꓯ ꓡꓳ ꓒꓱ ꓔꓯ ꓟꓳꓻ ꓗꓷ ꓠꓬ ꓡꓳ ꓒꓱ ꓐꓱ ꓶ ꓥꓳ ꓢꓲ ꓕꓱ ꓡꓱ ꓐꓯ ꓡꓳ꓿ ꓠꓬꓲꓸ ꓠꓬꓲ ꓥ ꓟꓲ ꓠꓴ ꓔꓯ ꓢꓲ ꓡꓲ ꓡꓲ ꓝꓲˍ ꓟ ꓔꓯ ꓠꓴ ꓢꓷꓸˍ ꓕꓯ ꓠꓽ ꓜꓲꓻ ꓡꓳ ꓫꓵꓽ ꓥ ꓡꓳ꓿ ꓮ ꓟꓶ ꓠꓽ ꓠꓴ ꓟꓬ ꓢꓶꓽ ꓔꓯ ꓐꓰ ꓚꓱꓸ ꓔ ꓟ ꓥ ꓡꓳ ꓐꓰ ꓐꓯ ꓟ ꓥ ꓡꓳ꓿ ꓠꓬꓲꓸ ꓠꓬꓲ ꓟ ꓬꓲꓼ ꓤ ꓠꓬꓲ ꓤ ꓐꓴ ꓢꓲ ꓒꓽ ꓬꓰ-ꓢꓴ ꓥꓳ ꓢꓲ ꓟꓬ ꓐꓲ ꓛꓲˍ ꓡꓳ ꓐꓯ ꓟ ꓠꓽ ꓣꓳ ꓢꓲꓽ ꓫꓬ ꓕꓳ ꓶ ꓗꓪ ꓮꓽ ꓘꓶꓸ ꓐꓰ ꓟꓽ ꓟꓳꓻ ꓪ ꓟ ꓥ ꓡꓳ꓿ ꓮꓽ ꓘꓶꓸ ꓟꓽ ꓓꓯꓹ ꓟ ꓥ ꓡꓳ꓿ ꓖꓳ ꓡꓱ ꓐꓯ ꓥ ꓟꓲ ꓠꓬꓲꓸ ꓠꓬꓲ ꓟ ꓢꓲꓽ ꓫꓬ ꓕꓳ ꓶ ꓗꓪ ꓠꓬ ꓢꓲ ꓒꓽ ꓬꓰ-ꓢꓴ ꓙꓱ-ꓣꓴ-ꓢꓷ-ꓡꓰ ꓐꓱ ꓶ ꓥꓪ ꓡꓳ ꓐꓰ ꓟ ꓣꓳ ꓐ ꓙꓽ ꓪ ꓡꓳ꓿ ꓮꓸ ꓫꓵ ꓑꓶꓸ ꓓꓴ ꓠꓬꓲ ꓢꓲ ꓒꓽ ꓬꓰ-ꓢꓴ ꓟꓬ ꓐꓲ ꓛꓲ ꓡ ꓪꓴ-ꓢ ꓕꓲ ꓣꓳ ꓡꓰ ꓟꓬ ꓐꓲ ꓛꓲ ꓗꓪ ꓞꓲ ꓑꓰꓺ ꓕꓯ ꓠꓽ ꓠꓬꓲꓸ ꓠꓬꓲ ꓟ ꓬꓲꓼ ꓠꓬꓲ ꓤ ꓐꓴ ꓕꓱ ꓟ ꓠꓽ ꓢ ꓡꓳ ꓫꓵꓽ ꓫꓵꓽ ꓧꓳꓹ ꓟꓽ ꓥ ꓫꓵꓽ ꓪꓴ ꓟꓽ ꓥ꓿ ꓕꓱ ꓟ ꓑꓶꓸ ꓓꓴ ꓠꓬꓲ ꓢꓲ ꓒꓽ ꓬꓰ-ꓢꓴ ꓥꓪ ꓡꓳ ꓟꓬ ꓐꓲ ꓛꓲ ꓡꓳ ꓐꓯ ꓟ ꓠꓽ ꓧꓹ ꓟ ꓟꓽ ꓥ꓿ ꓢꓲ ꓒꓽ ꓬꓰ-ꓢꓴ ꓟꓬ ꓐꓲ ꓛꓲ ꓟ ꓠꓽ ꓕꓱ ꓡꓱ ꓫꓵꓽ ꓥ ꓡꓳ꓿ ꓙꓱ-ꓣꓴ-ꓢꓷ-ꓡꓰ ꓗꓪ ꓔꓬ ꓢꓴ ꓮꓽ ꓙꓵ ꓠꓬ ꓪꓴ-ꓢ ꓬꓲ ꓑ ꓫꓬꓼ ꓥ ꓟꓲ ꓙꓱ-ꓣꓴ-ꓢꓷ-ꓡꓰ ꓠꓬ ꓪꓴ-ꓢ ꓑ ꓫꓬꓼ ꓔꓬ ꓟ ꓬꓲ ꓚꓰ ꓡꓳ ꓒꓱ ꓥ ꓟꓲ ꓖꓳ ꓡꓳ ꓒꓱ ꓗꓪ ꓠꓬ ꓪꓴ-ꓢ ꓬꓲ ꓢꓲ ꓡꓲ ꓟ ꓟꓽ ꓙꓳ꓿ ꓪꓴ-ꓢ ꓢꓲ ꓡꓲ ꓟ ꓟꓽ ꓙꓳ ꓐꓯ ꓟ ꓠꓬ ꓪꓴ-ꓢ ꓬꓲ ꓝꓲ ꓛꓬ ꓙꓱ-ꓣꓴ-ꓢꓷ-ꓡꓰ ꓗꓪ ꓟꓽ ꓔꓬ ꓟ ꓥ ꓡꓳ꓿ ꓮ ꓡꓲ ꓐꓰ ꓢꓷꓸ ꓓ ꓡ ꓐꓯ ꓠꓬ ꓢꓲ ꓒꓽ ꓬꓰ-ꓢꓴ ꓔꓯ ꓙꓱ-ꓣꓴ-ꓢꓷ-ꓡꓰ ꓗꓪ ꓔꓬ ꓢꓴ ꓟꓽ ꓘꓳ ꓣꓴ ꓟ ꓔꓯ ꓐꓯ ꓫꓵꓽ ꓥ ꓡꓳ꓿ ꓕꓱ ꓟ ꓑꓶꓸ ꓓꓴ ꓠꓬꓲ ꓠꓵ ꓠꓯ ꓟ ꓬꓲꓼ ꓠꓬꓲ ꓤ ꓐꓴ ꓣꓳ ꓤꓲ ꓠꓯꓸ ꓗꓪ ꓥ ꓟꓲ ꓠꓴ ꓪꓽ ꓠꓲꓹ ꓟ ꓠꓯꓸ ꓗꓪ ꓣꓳ ꓠꓲꓹ ꓟ ꓠꓯꓸ ꓗꓪ ꓪꓴ-ꓢ ꓔꓯ ꓣꓳ ꓟꓽ ꓘꓳ ꓣꓴ ꓔ ꓥꓳ ꓐꓯ ꓠꓬ ꓪꓴ-ꓢ ꓥ ꓟꓲ ꓣꓳ ꓐꓱ ꓶ ꓥꓳ ꓔꓬ ꓟ ꓥ ꓡꓳ꓿ ꓣꓳ ꓝꓲ ꓛꓬ ꓕꓲ ꓣꓳ ꓡꓰ ꓕꓲ ꓣꓳ ꓥ ꓟꓲ ꓪꓴ-ꓢ ꓬꓲ ꓢꓲꓽ ꓫꓬ ꓦꓲ ꓪꓴ-ꓢ ꓬꓲ ꓔꓬ ꓖꓴ ꓥ ꓡꓳ꓿ ꓖꓳ ꓡꓱ ꓐꓯ ꓥ ꓟꓲ ꓣꓳ ꓪꓴ-ꓢ ꓔꓯ ꓣꓳ ꓟꓽ ꓘꓳ ꓣꓴ ꓔ ꓕꓯ ꓠꓽ ꓣꓳ ꓠꓬ ꓐꓬ ꓡꓰ ꓟꓶ ꓡꓰ ꓛꓱꓽ ꓡꓰ ꓥꓳ꓿ ꓮꓸ ꓫꓵ ꓑꓶꓸ ꓓꓴ ꓠꓬꓲ ꓥ ꓡ ꓣꓳ ꓠꓬ ꓪꓴ-ꓢ ꓗꓪ ꓐꓰ ꓡ ꓟ ꓑꓶꓸ ꓓꓴ ꓠꓬꓲ ꓣꓳ ꓪꓴ-ꓢ ꓐꓰ ꓟꓽ ꓔ ꓔꓯ ꓕꓯ ꓠꓽ ꓣꓳ ꓠꓽ ꓮꓸ ꓫꓵ ꓟꓽ ꓥ ꓟ ꓔꓯ ꓣꓳ ꓢꓲ ꓪ ꓟ ꓥ ꓡꓳ꓿ ꓕꓱ ꓟ ꓑꓶꓸ ꓓꓴ ꓠꓬꓲ ꓠꓵ ꓠꓵ ꓟ ꓬꓲꓼ ꓠꓬꓲ ꓤ ꓐꓴ ꓮ ꓟꓶ ꓠꓬ ꓣꓳ ꓤꓶꓻ ꓠꓯꓸ ꓗꓪ ꓒꓴ ꓫꓵꓻ ꓧꓪ ꓠꓬꓲ ꓟꓬꓱ ꓓꓳꓽ ꓪꓽ ꓠꓬꓲ ꓟ ꓔꓯ ꓧꓪ ꓠꓬꓲ ꓢꓯꓼ ꓡꓲ ꓐꓯ ꓟ ꓒꓬꓱꓼ ꓡ ꓠꓬꓲ ꓟꓲ ꓠꓯ ꓗꓪ ꓓꓳꓽ ꓟꓳꓻ ꓫꓱꓸ ꓗꓷ ꓟ ꓔꓯ ꓟꓶ ꓠꓲꓹ ꓫꓵˍ ꓟ ꓪ ꓔꓲ ꓙꓴꓽ ꓪ ꓙꓳ ꓢꓴ ꓪꓽ ꓠꓬꓲ ꓢꓴ ꓫꓬꓼ ꓪꓽ ꓙꓳ ꓢꓴ ꓕꓱ ꓡꓱ ꓐꓰ ꓣꓳ ꓫꓬꓼ ꓕꓱ ꓔꓬ ꓟ ꓥ ꓡꓳ꓿ ꓖꓳ ꓡꓱ ꓐꓯ ꓥ ꓟꓲ ꓣꓳ ꓠꓲꓹ ꓟ ꓠꓯꓸ ꓗꓪ ꓪꓴ-ꓢ ꓟꓽ ꓔꓬ ꓥꓳ ꓐꓯ ꓠꓬ ꓣꓳ ꓠꓽ ꓬꓲ ꓖꓳ ꓥ ꓡꓳ꓿ ꓠꓬꓲꓸ ꓠꓬꓲ ꓙꓱ-ꓣꓴ-ꓢ-ꓡꓱ ꓡꓰ ꓐꓰ ꓪꓴ-ꓢ ꓡꓰ ꓣꓳ ꓐꓱ ꓶ ꓥ ꓟꓲ ꓥꓪ ꓡꓳ꓿ ꓮꓸ ꓫꓵ ꓑꓶꓸ ꓓꓴ ꓠꓬꓲ ꓥ ꓡ ꓪꓴ-ꓢ ꓣꓳ ꓠꓲꓹ ꓟ ꓠꓯꓸ ꓗꓪ ꓟꓽ ꓔꓬ ꓥꓳ ꓐꓯ ꓠꓬ ꓣꓳ ꓠꓲꓹ ꓟ ꓠꓯꓸ ꓗꓪ ꓠꓬ ꓢ-ꓓꓯ ꓡꓰ ꓔꓬ ꓟ ꓥ ꓡꓳ꓿ ꓢ-ꓓꓯ ꓠꓬ ꓣꓳ ꓝꓳ ꓡꓳ ꓗꓪ ꓔꓬ ꓢꓲ ꓠꓬꓲ ꓮ ꓕꓯ ꓥ ꓟꓲ ꓣꓳ ꓔꓯ ꓡꓳꓸ ꓠꓬꓲ ꓔꓬ ꓢꓲ ꓠꓬꓲ ꓮ ꓡꓲ ꓕꓲ ꓣꓳ ꓟ ꓔꓯ ꓘꓳꓼ ꓠꓹ ꓟ ꓮ ꓡꓲ ꓕꓲ ꓣꓳ ꓟ ꓔꓯ ꓚꓵꓹ ꓣꓴ ꓠꓹ ꓟ ꓕꓱ ꓡꓱ ꓐꓰ ꓡꓳꓸ ꓠꓬꓲ ꓔꓬ ꓟ ꓥ ꓡꓳ꓿ ꓕꓱ ꓟ ꓑꓳꓸ ꓠꓲ ꓪꓴ-ꓢ ꓡꓰ ꓕꓱ ꓡꓱ ꓐꓰ ꓡꓳꓸ ꓟꓳˍ ꓟ ꓑꓳꓸ ꓓꓴ ꓠꓬꓲ ꓣꓳ ꓠꓲꓹ ꓟ ꓠꓯꓸ ꓗꓪ ꓪꓴ-ꓢ ꓔꓯ ꓣꓳ ꓟꓽ ꓘꓳ ꓣꓴ ꓔ ꓥꓳ ꓐꓯ ꓠꓬ ꓣꓳ ꓠꓬ ꓢ-ꓓꓯ ꓤ ꓠꓱ ꓫꓵꓸ ꓤ ꓠꓱ ꓑꓱꓼˍ ꓥꓳ꓿ ꓠꓬꓲ ꓠꓲꓹ ꓟ ꓬꓲꓼ ꓠꓬꓲ ꓤ ꓐꓴ ꓪꓴ-ꓢ ꓬꓲ ꓢꓲ ꓡꓲ ꓟ ꓐꓯ ꓟ ꓠꓽ ꓠꓱꓸ ꓐꓯꓼ ꓔꓯ ꓟꓽ ꓫꓵ ꓕꓲ ꓞꓲꓼ ꓕꓲ ꓑ ꓢꓲ ꓡꓲ ꓟ ꓥ ꓡꓳ꓿ ꓪꓴ-ꓢ ꓬꓲ ꓢꓲ ꓡꓲ ꓟ ꓣꓳ ꓠꓲꓹ ꓟ ꓠꓯꓸ ꓗꓪ ꓙꓳ ꓥꓳ ꓐꓯ ꓠꓬ ꓮꓸ ꓫꓵ ꓔꓳꓹ ꓜꓳꓽ ꓡ ꓥ ꓟꓲ ꓮꓸ ꓫꓵ ꓣꓳ ꓔꓯ ꓟꓽ ꓙꓳ ꓥ ꓟꓲ ꓣꓳ ꓢꓲ ꓡꓲ ꓟ ꓙꓳ ꓠꓹ ꓟ ꓮꓸ ꓓꓲ ꓣꓳ ꓚꓬ ꓟ ꓥ ꓡꓳ꓿ ꓣꓳ ꓟꓲ ꓠꓯ ꓗꓪ ꓒꓴ ꓫꓵ ꓮꓽ ꓟꓬꓹ ꓙꓳ ꓥ ꓟꓲ ꓟꓬꓱ ꓓꓳꓽ ꓮ ꓡꓲ ꓘꓶꓸ ꓞꓲ ꓙꓳ ꓥ ꓟꓲ ꓣꓳ ꓟꓶꓽ ꓘꓶꓽ ꓬꓲꓼ ꓔ ꓔꓯ ꓠꓲꓹ ꓟ ꓢꓲ ꓡꓲ ꓡꓰ ꓐꓰ ꓣꓳ ꓬꓲꓼ ꓔ ꓟꓽ ꓐ ꓡ ꓥꓳ ꓐꓯ ꓠꓬ ꓣꓳ ꓔꓯ ꓒꓴ ꓫꓵ ꓮꓽ ꓟꓬꓹ ꓞꓲ ꓙꓳ ꓥ ꓟꓲ ꓬꓲ ꓖꓳ ꓡꓰ ꓥ ꓡꓳ꓿ ꓣꓳ ꓔꓯ ꓢꓸ ꓙꓵ ꓟꓶ ꓙꓲ ꓓꓴ ꓡꓰ ꓟꓬꓽ ꓠꓬꓲ ꓖꓶ ꓡ ꓟ ꓥ ꓡꓳ꓿ ꓠꓬꓲ ꓠꓲꓹ ꓟ ꓬꓲꓼ ꓠꓬꓲ ꓤ ꓐꓴ ꓪꓴ-ꓢ ꓡꓰ ꓟꓲ ꓠꓯ ꓞꓳ ꓤ ꓔꓯ ꓚꓰꓼ ꓔ ꓟ ꓠꓬ ꓗꓹ ꓞꓲ ꓔꓬ ꓠꓹ ꓟ ꓠꓲꓹ ꓟ ꓢꓲ ꓡꓲ ꓓꓴ ꓙꓳ ꓠꓹ ꓟ ꓢꓲ ꓡꓲ ꓡꓰ ꓐꓰ ꓔꓬ ꓠꓹ ꓟ ꓐꓱ ꓶ ꓥ ꓡꓳ꓿ ꓟꓲ ꓠꓯ ꓗꓪ ꓒꓴ ꓫꓵ ꓮꓽ ꓟꓬꓹ ꓧꓪ ꓔꓬ ꓥ ꓟꓲ ꓕꓲ ꓠꓬꓲ ꓙꓳ ꓠꓬ ꓬꓲ ꓠꓬ ꓠꓲꓹ ꓟ ꓢꓲ ꓡꓲ ꓡꓰ ꓐꓰ ꓔꓬ ꓠꓲꓹ ꓫꓵ ꓟ ꓑꓳꓸ ꓓꓴ ꓠꓬꓲ ꓒꓴ ꓫꓵ ꓔꓯ ꓧꓪ ꓔꓬ ꓟ ꓥ ꓡꓳ꓿ ꓖꓳ ꓡꓱ ꓐꓯ ꓥ ꓟꓲ ꓕꓲ ꓒꓴ ꓫꓵ ꓠꓽ ꓪꓴ-ꓢ ꓖꓶ ꓡ ꓟ ꓢꓲ ꓡꓲ ꓟ ꓡꓰ ꓐꓰ ꓟꓽ ꓫꓵ ꓟ ꓑꓳꓸ ꓓꓴ ꓠꓬꓲ ꓬꓲ ꓔꓯ ꓕꓲ ꓝꓲꓸ ꓤ ꓡꓰ ꓢꓲ ꓡꓲ ꓟ ꓖꓶ ꓢꓲ ꓗꓹ ꓞꓲ ꓓꓴ ꓡꓰ ꓖꓶ ꓢꓲ ꓠꓬꓲ ꓟꓬꓽ ꓠꓬꓲ ꓠꓬ ꓬꓲ ꓔꓯ ꓠꓲꓹ ꓟ ꓢꓸ ꓝꓲ ꓟ ꓠꓲꓹ ꓟ ꓟꓽ ꓢꓲ ꓡꓲ ꓝꓲ ꓟ ꓒꓬꓱꓼ ꓡ ꓝꓲ ꓥꓳ꓿ ꓐꓯ ꓠꓲꓹ ꓫꓵ ꓟ ꓠꓬ ꓟꓲ ꓠꓯ ꓗꓪ ꓙꓳ ꓟ ꓮꓽ ꓙꓵ ꓠꓬ ꓣꓳ ꓠꓲꓹ ꓟ ꓔꓯ ꓢꓲ ꓡꓲ ꓟ ꓖꓶ ꓟꓽ ꓐ ꓡ꓿ ꓪꓴ-ꓢ ꓬꓲ ꓕꓲ ꓣꓳ ꓡꓰ ꓣꓳ ꓠꓲꓹ ꓟ ꓔꓯ ꓢꓲ ꓡꓲ ꓟ ꓖꓶ ꓐ ꓡ ꓟ ꓥ ꓡꓳ꓿ ꓣꓳ ꓠꓲꓹ ꓟ ꓠꓯꓸ ꓗꓪ ꓢꓲ ꓡꓲ ꓟ ꓟꓽ ꓙꓳ ꓥꓳ ꓐꓯ ꓠꓬ ꓢꓲ ꓒꓽ ꓬꓰ-ꓢꓴ ꓣꓳ ꓐꓱ ꓠꓴ ꓔꓬ ꓟ ꓥ ꓡꓳ꓿ ꓣꓳ ꓠꓲꓹ ꓟ ꓠꓯꓸ ꓗꓪ ꓢꓲ ꓡꓲ ꓟ ꓟꓽ ꓙꓳ ꓥꓳ ꓐꓯ ꓠꓬ ꓣꓳ ꓠꓲꓹ ꓟ ꓠꓯꓸ ꓗꓪ ꓠꓲꓹ ꓟ ꓟꓽ ꓫꓵ ꓟ ꓦꓲ ꓘꓴꓽ ꓠꓯꓸ ꓗꓪ ꓦꓲ ꓘꓴꓽ ꓢꓴ ꓕꓲ ꓣꓳ ꓣꓳ ꓔꓯ ꓣꓳ ꓠꓲꓹ ꓟ ꓦꓶ ꓡ ꓟ ꓣꓳ ꓮ ꓝꓲꓸ ꓛꓬ ꓠꓶ ꓞꓳ ꓕꓲ ꓣꓳ ꓔꓯ ꓥ ꓟꓲ ꓣꓳ ꓝꓴꓲ ꓖ ꓖꓶ ꓟꓽ ꓐ ꓡ ꓟ ꓬꓲ ꓧꓹ ꓟꓳꓻ ꓟꓽ ꓐ ꓡ ꓟ ꓠꓲꓹ ꓟ ꓧꓹ ꓟꓽ ꓐ ꓡ ꓟ ꓕꓱ ꓡꓱ ꓫꓵꓽ ꓠꓲꓹ ꓟ ꓒꓬꓱꓼ ꓡ ꓥꓳ꓿ ꓕꓱ ꓡꓱ ꓒꓬꓱꓼ ꓡ ꓥꓳ ꓐꓯ ꓠꓬ ꓣꓳ ꓠꓬ ꓢ-ꓓꓯ ꓬꓲ ꓢꓲ ꓤ ꓒꓬꓱꓼ ꓟ ꓥ ꓡꓳ꓿ ꓢ-ꓓꓯ ꓬꓲ ꓢꓲ ꓤ ꓒꓬꓱꓼ ꓕꓯ ꓠꓽ ꓣꓳ ꓤꓶꓻ ꓠꓬ ꓐꓬ ꓡꓰ ꓟꓶ ꓡꓰ ꓥꓳ꓿ ꓕꓱ ꓟ ꓔꓯ ꓪꓴ-ꓢ ꓡꓰ ꓢꓲ ꓟ ꓑꓳꓸ ꓓꓴ ꓠꓬꓲ ꓠꓴ ꓪꓽ ꓠꓲꓹ ꓟ ꓠꓯꓸ ꓗꓪ ꓢꓲ ꓡꓲ ꓟ ꓙꓳ ꓠꓹ ꓟ ꓥꓪ ꓔꓯ ꓘꓳ ꓣꓴ ꓡꓯ ꓐꓰ ꓠꓬꓲꓸ ꓠꓬꓲ ꓣꓳ ꓕꓲ ꓣꓳ ꓘꓳ ꓡꓰ ꓢꓲ ꓒꓽ ꓬꓰ-ꓢꓴ ꓣꓳ ꓔꓯ ꓐꓯ ꓔꓬ ꓟ ꓥ ꓡꓳ꓿ ꓮꓽ ꓙꓵ ꓢꓴ ꓬꓲ ꓔꓯ ꓘꓳ ꓣꓴ ꓢꓲ ꓠꓬꓲ ꓣꓳ ꓦ ꓫꓬ ꓪꓽ ꓣꓴ ꓡꓯ꓿